ꓮꓽ ꓙꓵ ꓢꓴ ꓧꓪ ꓧꓪ ꓠꓬꓲ ꓠꓬꓲ ꓟꓽ ꓓꓳ ꓔꓯ ꓮ ꓪꓰ ꓡꓰ ꓢꓴ ꓗꓪ ꓐꓰ ꓐꓰ ꓑꓶ ꓩꓴ ꓡ ꓥꓳ꓿ ꓓꓳ ꓫꓵ ꓕꓲ ꓠꓬ ꓟꓬ ꓟ ꓠꓲ ꓬꓲ ꓗꓪ ꓥꓪ ꓟꓽ ꓣꓳ ꓠꓹ ꓟ ꓙꓵ ꓔꓯ 4 ꓦ ꓗꓪ ꓐꓰ 6 ꓦ ꓗꓪ ꓛꓲ ꓐꓰ ꓑꓶ ꓟ ꓓꓳ꓿ ꓓꓳ ꓫꓵ ꓠꓬꓲ ꓠꓬ ꓡꓱ ꓗꓪ ꓗ ꓓꓳ ꓡꓰ ꓗꓴ ꓢꓲ ꓞꓳ ꓐꓴ ꓐꓰ ꓔꓲ ꓒ ꓓꓽ ꓬꓲ ꓫꓵ ꓢꓲ ꓚꓰ ꓟꓶ ꓡꓰ ꓟ ꓓꓳ꓿ ꓓꓳ ꓫꓵ ꓢ ꓠꓬ ꓟꓯꓼ ꓢꓲ ꓗꓳ ꓗꓴꓷꓼ ꓠꓱꓸ ꓐꓯ ꓟꓴ ꓗꓪ ꓐꓰ ꓚꓲ ꓡ ꓢꓴ 100 ꓔꓶ ꓗꓪ ꓮꓸ ꓔꓳ ꓐꓬ ꓡꓰ ꓟ ꓗꓪ ꓫꓵꓻ ꓡꓰ ꓢꓴ ꓐꓴ ꓐꓰ ꓔꓲ ꓒ ꓪ ꓔꓲ ꓡꓰ ꓪꓽ ꓘꓴ ꓗꓷ ꓟ ꓓꓳ꓿ ꓓꓳ ꓫꓵ ꓔꓯ ꓐꓰ ꓑꓶ ꓩꓴ ꓡ ꓥꓳ꓿ 2023 ꓘꓳ ꓟꓬ ꓟ ꓠꓲ ꓬꓲ ꓗꓪ ꓥꓪ ꓟꓽ ꓣꓳ ꓠꓹ ꓟ ꓬꓲ ꓚꓵ ꓔꓯ 4 ꓦ ꓗꓪ ꓐꓰ 6 ꓦ ꓗꓪ ꓛꓲ 3 ꓦ ꓐꓰ ꓐꓰ ꓑꓶ ꓔ ꓟ ꓔꓯ ꓔꓯ ꓠꓲ ꓠꓹ ꓬꓲ ꓗꓴꓷꓼ ꓫꓴ ꓓ ꓟ ꓗꓳ ꓔ ꓥꓪ ꓟꓬꓱꓽ ꓪꓴꓸ ꓓꓴ ꓣꓱꓽ ꓢꓴ ꓗꓪ ꓐꓰ ꓢꓷ ꓪ ꓡꓳ꓿ ꓕꓱ ꓕꓲ ꓘꓳ ꓥꓪ ꓣꓳ ꓟꓽ ꓓ ꓟ ꓬꓲ ꓚꓵ ꓔꓯ 3 ꓦ ꓐꓰ ꓑꓶ ꓔ ꓟ ꓑꓶ ꓓꓴ ꓥꓪ ꓣꓳ ꓠꓹ ꓟ ꓠꓹ ꓔ ꓟ ꓐꓰ ꓖꓳ ꓕꓲ ꓙꓵꓹ ꓗꓪ ꓬꓲ ꓚꓰ ꓒ ꓕꓲ ꓗꓪ ꓐꓰ ꓪ ꓟꓽ ꓥꓪ ꓔꓯ ꓡꓰ ꓗꓴꓷꓼ ꓘꓴ ꓗꓪ ꓣꓱꓽ ꓓꓴ ꓜꓽ ꓓꓴ ꓥꓳ ꓐꓰ ꓢꓷ ꓪ ꓡꓳ꓿ ꓬꓰ ꓖꓴ ꓗꓴꓷꓼ ꓫꓴ ꓓ꓾ ꓮ-ꓬ-ꓪ-ꓓꓲ ꓗꓴꓷꓼ ꓫꓴ ꓓ꓾ ꓔꓯ ꓠꓯꓹ ꓠꓹ ꓬꓲ ꓗꓴꓷꓼ ꓫꓴ ꓓ꓾ ꓣꓷꓽ ꓘꓹ ꓗꓴꓷꓼ ꓫꓴ ꓓ ꓐꓰ ꓟꓳꓻ ꓡ ꓟꓬ ꓡꓳ ꓒꓱ ꓥꓪ ꓣꓳ ꓢꓴ ꓐꓴ ꓗꓪ ꓐꓰ ꓥꓪ ꓟꓽ ꓣꓳ ꓠꓹ ꓟ ꓐꓰ ꓑꓶ ꓔ ꓡꓳ꓿ ꓟꓬ ꓟ ꓠꓲ ꓬꓲ ꓘꓳ ꓗꓪ ꓥꓪ ꓟꓽ ꓣꓳ ꓠꓹ ꓟ ꓬꓲ ꓚꓵ ꓔꓯ 2021 ꓘꓳ ꓔꓯ 5 ꓦ ꓗꓪ ꓐꓰ 7 ꓦ ꓗꓪ ꓛꓲ꓾ 2022 ꓘꓳ ꓔꓯ 4 ꓦ ꓗꓪ ꓐꓰ 6 ꓦ ꓗꓪ ꓛꓲ꓾ 2023 ꓘꓳ ꓕꓲ ꓕꓲ ꓘꓳ ꓗꓪ ꓠꓬ 4 ꓦ ꓗꓪ ꓐꓰ 6 ꓦ ꓗꓪ ꓛꓲ ꓥ ꓡꓳ꓿ ꓔꓲ ꓒ ꓪ ꓔꓲ ꓩ-ꓣ-ꓢꓲ ꓡꓰ ꓡꓱ ꓗꓪ ꓗ ꓕꓳ ꓡꓰ ꓘꓴ ꓢꓲ ꓢꓴ ꓐꓴ ꓐꓰ ꓔꓲ ꓒ ꓓꓽ ꓬꓲ ꓫꓵ ꓔꓯ 3 ꓦ 29 ꓠꓬꓲ 2023 ꓘꓳ ꓟꓬ ꓟ ꓬꓲ ꓙꓵ ꓟꓶ ꓘꓶ ꓥꓪ ꓙꓵ 30 ꓦꓶ ꓕꓯ ꓢꓲ ꓗꓷ ꓟ ꓔꓯ ꓐꓰ ꓑꓶ ꓔ ꓟ ꓥꓳ꓿ ꓔꓲ ꓒ ꓓꓽ ꓔꓲ ꓠꓬ 7 ꓦ 22 ꓠꓬꓲ 1964 ꓘꓳ ꓕꓯ ꓦꓵꓻ ꓔ ꓟ ꓥꓳ꓿ 4 ꓦ 16 ꓠꓬꓲ 1994 ꓘꓳ ꓕꓯ ꓔꓲ ꓒ ꓙꓵ ꓪ ꓘꓳ ꓣꓴ ꓟꓶ ꓗꓷ꓿ 12 ꓦ ꓟ 21 ꓠꓬꓲ 2020 ꓘꓳ ꓗꓪ ꓐꓰ ꓡꓱ ꓗꓪ ꓔꓲ ꓒ ꓙꓵ ꓪ ꓐꓰ ꓟꓬꓱꓽ ꓟꓰ ꓗꓷ ꓟ ꓥꓳ꓿ ꓔꓲ ꓒ ꓓꓽ ꓬꓲ ꓫꓵ ꓪ ꓟꓶ ꓡꓰ ꓟ ꓡꓱ ꓗꓪ ꓗ ꓕꓳ ꓡꓰ ꓘꓴ ꓢꓲ ꓢꓴ ꓐꓴ ꓐꓰ ꓕꓲ ꓪꓽ ꓪꓴ-ꓢ ꓔꓯ ꓫꓸ ꓟꓳ ꓟ ꓐꓰ ꓔꓲ ꓒ ꓓꓽ ꓐꓰ ꓘꓴ ꓢꓲ ꓢꓴ ꓐꓴ ꓐꓰ ꓪꓽ ꓘꓴ ꓙ ꓓꓴ ꓬꓲ ꓡꓯ꓿ ꓔꓲ ꓒ ꓪ ꓔꓲ ꓡꓰ ꓠꓽ ꓠꓬꓲ ꓠꓬꓲ ꓕꓯ ꓟꓯꓼ ꓢꓲ ꓗꓳ ꓗꓴꓷꓼ ꓘꓳ ꓣꓴ ꓡꓳ ꓒꓱ ꓗꓪ ꓔꓬ ꓟ ꓠꓯꓸ ꓐꓯ ꓟꓴ ꓗꓪ ꓐꓰ ꓚꓲ ꓡ ꓢꓴ 100 ꓔꓶ ꓕꓲ ꓟ ꓮꓸ ꓔꓳ ꓐꓬ ꓡꓰ ꓟ ꓗꓪ 38 ꓣꓳ ꓫꓵꓻ ꓡꓰ ꓢꓴ ꓐꓴ ꓐꓰ ꓪꓽ ꓘꓴ ꓙ ꓢꓲ ꓣꓱꓽ ꓬꓰ ꓟ ꓔꓯ ꓬꓲꓻ ꓙ ꓓꓳ ꓙ ꓠꓹ ꓟ ꓐꓰ ꓗꓷ꓿ ꓫꓵꓻ ꓡꓰ ꓢꓴ ꓐꓴ ꓐꓰ ꓪꓽ ꓘꓴ ꓙ ꓓꓴ ꓬꓲ ꓡꓯ꓿ ꓬꓲ ꓪꓽ ꓦ ꓠꓬ ꓢꓲ ꓡꓲ ꓟ ꓟꓶ ꓝꓲ ꓬꓲ ꓪꓽ ꓕꓲ ꓦꓲ ꓢꓴ ꓠꓲꓹ ꓗꓳ ꓟꓬ ꓗꓳ ꓟꓶ ꓡꓰ ꓝꓲ ꓐꓰ ꓪꓽ ꓘꓴ ꓖꓶ ꓢꓲ ꓪꓽ ꓘꓴ ꓜꓲ ꓡ ꓢꓴ ꓐꓴ ꓔꓯ ꓥ ꓟꓲ ꓪꓽ ꓘꓴ ꓙ ꓠꓹ ꓟ ꓐꓯ ꓡꓳ꓿ ꓮꓸ ꓔꓳ ꓐꓬ ꓡꓰ ꓟ ꓗꓪ 38 ꓣꓳ ꓛꓲ ꓫꓵꓻ ꓡꓰ ꓢꓲ 29 ꓣꓳ ꓠꓽ ꓓꓴ ꓡꓰ ꓟ ꓥꓳ꓿ ꓠꓽ ꓓꓴ ꓡꓰ ꓢꓴ ꓐꓴ ꓔꓯ ꓠꓯꓸ ꓞꓲ ꓦꓲ ꓗꓪ ꓦꓳ ꓔꓯ ꓦ ꓟ ꓥꓳ ꓐꓰ ꓢꓷ ꓪ ꓡꓳ꓿ ꓠꓻ ꓡꓳ ꓔꓬ ꓢꓴ ꓮꓽ ꓙꓵ ꓔꓯ ꓮꓽ ꓘꓶꓻ ꓫꓸ ꓟꓳ꓿ ꓥꓪ ꓠꓬ ꓢꓲ ꓡꓲ ꓮꓽ ꓓꓴ ꓥ ꓡꓳ꓿